ꓪ ꓟꓸ ꓒ ꓫꓸ ꓕꓱ ꓓꓴ ꓬꓲ ꓙꓲ ꓖꓴ ꓡ ꓠꓬꓲ ꓟꓸ ꓒ ꓙꓽ ꓗꓷ ꓫꓸ ꓟꓳ ꓪ꓿ ꓟꓸ ꓒ ꓡꓰ ꓠ ꓠꓬꓲ ꓟꓴ ꓢꓷꓸ ꓓꓴ ꓟ ꓠꓬꓲ ꓕꓱ ꓟꓬ ꓟ ꓗꓴꓷꓼ ꓡꓲ ꓢꓴ ꓕꓳ ꓶ ꓐꓰ ꓡꓲ ꓒꓲꓼ ꓜꓴ ꓚꓰ ꓗꓪ ꓐꓰ ꓧꓳꓽ ꓪꓴꓸ ꓟꓴ ꓢꓲ ꓠꓬꓲ ꓗꓪ ꓛꓲ ꓐꓰ ꓙꓲꓽ ꓡꓴꓽ ꓟꓴ ꓓꓴ ꓢꓳ ꓙꓲꓽ ꓓꓴ ꓒꓴ ꓟ ꓥ ꓡꓳ ꓐꓯ ꓙꓽ ꓪ ꓡꓳ꓿ ꓟꓸ ꓒ ꓟꓲ ꓐꓰ ꓔꓬ ꓓꓴ ꓬꓲ ꓔꓶꓸ ꓟ ꓔꓯ ꓐꓯ ꓟꓸ ꓖꓶ ꓡꓰ ꓢꓲ ꓟꓸ ꓒ ꓳ꓿ ꓥ ꓡꓯ ꓟꓸ ꓒ ꓠꓬ ꓕꓱ ꓗꓪ ꓟꓬ ꓟ ꓗꓴꓷꓼ ꓡꓲ ꓢꓴ ꓕꓳ ꓶ ꓐꓰ ꓗꓹ ꓟꓲ ꓡꓲ ꓒꓲꓼ ꓜꓴ ꓚꓰ ꓞꓳ ꓡꓱ ꓜꓴ ꓗꓪ ꓐꓰ ꓧꓳꓽ ꓪꓴꓸ ꓟꓴ ꓢꓲ ꓠꓲ ꓗꓪ ꓛꓲ ꓟꓸ ꓔ ꓟ ꓟ ꓗꓪ ꓠꓬ ꓟꓸ ꓒ ꓠꓬ ꓗꓪ ꓛꓲ ꓐꓰ ꓙꓴꓽ ꓡꓲ ꓔꓲ ꓟꓸ ꓖꓶ ꓥꓳ꓿ ꓟꓸ ꓒ ꓠꓻ ꓟꓲ ꓠꓬ ꓥꓪ ꓣꓳ ꓐꓳ ꓟꓬ ꓥ ꓔꓬ ꓟ ꓞꓳ ꓘꓹ ꓠꓬ ꓠꓻ ꓗꓴꓷꓼ ꓗꓪ ꓔꓬ ꓥ꓿ ꓟꓶ ꓕꓲ ꓢꓳ ꓙꓲꓽ ꓓꓴ ꓗꓪ ꓢꓳ ꓒ ꓢꓳ ꓟ ꓮ ꓟꓬ ꓣꓳ ꓢꓳ ꓔꓬ ꓟ ꓐꓰ ꓗꓪ ꓛꓲ ꓐꓰ ꓙꓲꓽ ꓡꓴꓽ ꓟꓴ ꓜꓴ ꓟ ꓮꓸ ꓫꓵ ꓔꓶ ꓙꓲꓽ ꓗꓪ ꓐꓰ ꓟꓸ ꓖꓶ ꓟ ꓔꓯ ꓮ ꓔꓯ ꓕꓲ ꓠꓬꓲ ꓘꓶꓽ ꓔꓯ ꓟꓸ ꓖꓶ ꓡꓰ ꓢꓲ ꓟꓸ ꓒ ꓳ꓿ ꓥ ꓪ ꓢꓳ ꓙꓲꓽ ꓓꓴ ꓕꓲ ꓕꓲ ꓧꓶꓸ ꓟ ꓠꓬ ꓬꓲ ꓪꓴꓸ ꓢꓳ ꓙꓲꓽ ꓓꓴ ꓒꓴ ꓕꓽ 53 ꓣꓳ ꓗꓪ ꓐꓰ ꓒꓴ ꓫꓵꓽ ꓟꓶ ꓗꓪ ꓠꓬ ꓬꓲ ꓐꓶ ꓬꓲ ꓐꓶ ꓕꓲ ꓣꓳ ꓑꓶꓸ ꓞꓹ ꓕꓲ ꓣꓳ ꓡꓰ ꓐꓯ ꓙꓽ ꓢꓲ ꓠꓲ ꓞꓳ ꓗꓽ ꓡ ꓢꓲ ꓠꓲ ꓟꓶꓽ ꓟꓲꓸ ꓟꓲ ꓡꓳꓹ ꓬꓰ ꓠꓴ ꓟ ꓕꓲ ꓠꓬꓲ ꓗꓪ ꓠꓬ 58 ꓣꓳ ꓗꓪ ꓛꓲ ꓓꓶꓽ ꓕꓲ ꓢꓳ ꓛꓲ ꓡ ꓪ꓿ ꓢꓲ ꓒꓽ ꓢꓳ ꓟ ꓐꓴ ꓔꓯ ꓗꓹ ꓗꓷ ꓫꓸ ꓟꓳ ꓪ꓿ ꓝꓮꓲ ꓝꓸ ꓢꓲ ꓠꓲ ꓔꓶ ꓙꓱꓽ ꓕꓲ ꓟ ꓠꓬ ꓣꓳ ꓡꓲ ꓢꓴ ꓡꓲ ꓒꓲꓼ ꓕꓲ ꓟ ꓠꓬ ꓟꓽ ꓙꓳ ꓟꓽ ꓓ ꓟ ꓑꓶꓸ ꓓꓴ ꓠꓲ ꓮ ꓟꓶ ꓡ ꓠꓹ ꓟ ꓦꓬꓼ ꓠꓬꓲ ꓗꓪ ꓞꓳ ꓡꓱ ꓤ ꓐꓴ ꓡꓲ ꓒꓲꓼ ꓕꓲ ꓟ ꓔꓯ ꓟꓽ ꓢꓷꓸ ꓢꓷꓸ ꓪꓴꓸ ꓡꓰ ꓣꓳ ꓡꓲ ꓒꓲꓼ ꓟ ꓟꓶꓽ ꓡ ꓟ ꓪꓴꓸ ꓡꓰ ꓗ ꓡ ꓠꓹ ꓟ ꓬꓲ ꓚꓱ ꓙ ꓖꓴ ꓮꓽ ꓟꓬꓹ ꓛꓲ ꓡꓳꓸ ꓟꓳˍ ꓟ ꓑꓶꓸ ꓓꓴ ꓠꓲ ꓟꓸ ꓐ ꓐꓴ ꓔꓲ ꓕꓲ ꓡꓳꓹ ꓑꓶꓸ ꓝꓸ ꓕꓲ ꓡꓳꓹ ꓕꓲ ꓡꓰ ꓟꓸ ꓖꓴ ꓠꓬꓲ ꓠꓴ ꓪ ꓥꓳ꓿ ꓮ ꓟꓶ ꓟꓲ ꓕꓯꓽ ꓢꓲ ꓟ ꓦꓬꓼ ꓠꓬꓲ ꓗꓪ ꓖꓶ ꓕꓲ ꓡꓰ ꓡꓯꓼ ꓫꓵ ꓡꓰ ꓟꓸ ꓖꓴ ꓓꓴ ꓕꓲ ꓢꓲ ꓒ ꓟ ꓢꓲ ꓒ ꓐꓴ ꓡꓰ ꓕꓲ ꓙꓽ ꓖꓶ ꓔꓬ ꓥ꓿ ꓠꓬꓲ ꓢꓲ ꓠꓲ ꓟꓽ ꓔꓶ ꓩꓴ ꓡ ꓢꓲ ꓮ ꓡ ꓠꓬꓲ ꓦ ꓟ ꓬꓲ ꓘꓴꓽ ꓔꓲ ꓗ ꓡ ꓐꓷ ꓥꓳ꓿ ꓪꓴꓸ ꓡꓰ ꓢꓲ ꓒ ꓐꓴ ꓠꓲ ꓖꓳ ꓡꓱ ꓐꓯ ꓠꓬ ꓥ꓿ ꓗꓷ ꓫꓸ ꓟꓳ ꓪ ꓟꓸ ꓒ ꓳ꓿ ꓝꓮꓲ ꓝꓸ ꓢꓲ ꓥ ꓟꓲ ꓡꓲ ꓢꓴ ꓞꓳ ꓡꓱ ꓞꓳ ꓡꓱ ꓐꓴ ꓔꓯ ꓢꓯꓼ ꓖꓴ ꓘꓶꓽ ꓔꓯ ꓙꓽ ꓛꓬ ꓕꓲ ꓖꓴ ꓗꓹ ꓡꓯ꓿ ꓥ ꓪ ꓗꓷ ꓫꓸ ꓟꓳ ꓪ ꓙꓲ ꓢꓴ ꓔꓯ ꓗꓹ ꓮ ꓟꓶ ꓣꓳ ꓡꓲ ꓢꓴ ꓞꓳ ꓡꓱ ꓤ ꓐꓴ ꓤ ꓑꓸ ꓤ ꓤ ꓟꓶ ꓤ ꓐꓴ ꓗꓷ ꓢꓯꓼ ꓕꓴ ꓓꓴ ꓬꓲ ꓡꓯ꓿ ꓮ ꓟꓶ ꓮ ꓡꓲ ꓔ ꓥ ꓐꓯ ꓕꓽ ꓣꓳ ꓔꓲ ꓣꓳ ꓫꓵꓽ ꓟ ꓠꓬ ꓮꓽ ꓗꓶꓸ ꓠꓬꓹ ꓡ ꓐꓯ ꓖꓶ ꓠꓲ ꓔꓲ ꓟꓽ ꓓ ꓟ ꓠꓬ ꓢꓴ ꓠꓲꓹ ꓟ ꓮꓽ ꓘꓶꓸ ꓟꓽ ꓓꓯꓹ ꓕꓲ ꓟ ꓪꓴꓸ ꓑꓶꓸ ꓓꓴ ꓠꓲ ꓡꓯꓼ ꓫꓵ ꓝꓸ ꓢꓲ ꓠꓲ ꓮꓽ ꓗꓶꓸ ꓢꓯꓼ ꓕꓴ ꓢꓲ ꓠꓲ ꓢꓳ ꓡꓯ꓿ ꓮ ꓟꓶ ꓡꓲ ꓧꓪꓹ ꓔꓲ ꓧꓪꓹ ꓟ ꓢꓪꓸ ꓕꓽ ꓗꓷ ꓠꓲ ꓮ ꓟꓶ ꓕꓲ ꓗꓪ ꓕꓲ ꓣꓳ ꓛꓳꓽ ꓕꓲ ꓣꓳ ꓡꓯꓹ ꓘꓴꓽ ꓚꓳ ꓖꓶ ꓠꓲ ꓟꓸ ꓒ ꓐꓴ ꓠꓬꓲ ꓡꓰ ꓔꓲ ꓩꓴ ꓡ ꓥꓳ ꓕꓽ ꓟꓳꓻ ꓢꓴ ꓖꓶ ꓠꓲ ꓟꓽ ꓟꓳꓻ ꓢꓴ ꓔꓯ ꓗꓳꓸ ꓔ ꓗꓳꓸ ꓐꓯ ꓮꓽ ꓧꓳ ꓢꓲ ꓠꓬꓲ ꓮ ꓟꓶ ꓡꓲ ꓧꓪꓹ ꓕꓲ ꓧꓪꓹ ꓟ ꓢꓳ ꓜꓲꓼ ꓓꓴ ꓔꓯ ꓖꓶ ꓠꓲ ꓮꓽ ꓙꓵ ꓢꓴ ꓕꓱ ꓡꓱ ꓢꓳ ꓡꓯ ꓐꓰ ꓠꓲ ꓐꓯ ꓠꓲꓹ ꓫꓵˍ ꓥ꓿ ꓮ ꓟꓶ ꓣꓳ ꓕꓱ ꓟ ꓠꓻ ꓫꓵꓽ ꓟ ꓮ ꓕꓯ ꓔꓯ ꓡꓳ ꓬꓰ ꓠꓬ 2022 ꓦ ꓔꓯ ꓡꓲ ꓢꓴ ꓠꓬꓲ ꓡ ꓘꓹ ꓟ ꓬꓲ ꓓꓴ ꓙꓳˍ ꓡꓳ ꓕꓽ ꓞꓳ ꓫꓵꓽ ꓕꓲ ꓫꓵꓽ ꓟ ꓥꓪꓽ ꓦ ꓣꓳ ꓕꓱ ꓡꓱ ꓔ ꓢꓰꓽ ꓠꓽ ꓔ ꓢꓲ ꓗꓽ ꓠꓽ ꓔ ꓟ ꓑꓶꓸ ꓓꓴ ꓠꓲꓹ ꓮꓽ ꓙꓵ ꓢꓴ ꓥꓪꓽ ꓦ ꓣꓳ ꓟꓽ ꓐꓲ ꓟꓽ ꓢ ꓔꓲ ꓟꓸ ꓐ ꓐꓴ ꓡꓯꓼ ꓫꓵ ꓔꓲ ꓔꓲ ꓟꓸ ꓓꓴ ꓥꓳ꓿ ꓮ ꓟ ꓑꓶꓸ ꓓꓴ ꓕꓲ ꓣꓳ ꓛꓳꓽ ꓕꓲ ꓣꓳ ꓕꓲ ꓣꓳ ꓢꓷꓸ ꓕꓽ ꓕꓲ ꓣꓳ ꓠꓲ ꓗꓳꓸ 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 ꓑꓳꓸ ꓡꓰ ꓟꓸ ꓝꓸ ꓓꓴ ꓮ ꓟꓶ ꓢꓷꓸ ꓢꓴ ꓖꓶ ꓥ ꓟꓲ ꓡꓯꓼ ꓫꓵ ꓗꓳꓸ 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 ꓑꓳꓸ ꓟꓽ ꓢꓷꓸ ꓢꓴ ꓔꓯ ꓡꓯꓼ ꓫꓵ ꓟꓸ ꓝꓸ ꓟꓸ ꓙ ꓬꓰ ꓡꓯ ꓐꓰ ꓕꓱ ꓡꓱ ꓐꓯ ꓠꓲꓹ ꓫꓵˍ ꓥ꓿ ꓞꓳ ꓡꓱ ꓤ ꓐꓴ ꓔꓯ ꓬꓲ ꓙꓲ ꓖꓴ ꓡ ꓠꓬ ꓘꓶꓻ ꓫꓸ ꓟꓳ ꓪ ꓟꓸ ꓒꓳ ꓫꓸ ꓟꓳ ꓪ꓿ꓥꓪ ꓠꓬ ꓮ ꓕꓯ ꓐꓳ ꓪ ꓠꓬ ꓢꓴ ꓥ ꓡꓳ꓿ ꓥꓪ ꓟꓲ ꓠꓬ ꓑꓲ ꓓꓲ ꓐꓲ ꓟꓲ ꓡꓳ꓿ ꓥꓪ ꓕꓪ ꓛꓲ ꓥꓳ ꓛꓲ ꓡ ꓟ ꓠꓬ ꓕꓪ ꓣꓳ ꓫꓵꓽ ꓐꓴ ꓶ ꓫꓵꓽ ꓐꓴ ꓶ ꓣꓳ ꓫꓵꓽ ꓮ ꓟꓶ ꓗꓪ ꓛꓲ ꓐꓯ ꓟꓶ ꓬꓲ ꓔꓬ ꓡꓳ꓿ ꓖꓳ ꓡꓱ ꓠꓬꓲ ꓟꓽ ꓟꓶ ꓠꓹ ꓟ ꓞꓳ ꓡꓱ ꓣꓳ ꓗꓪ ꓐꓯ ꓕꓱ ꓡꓱ ꓗꓪ ꓘꓰ ꓘꓰ ꓡ ꓫꓵꓽ ꓥ ꓡꓳ꓿ ꓥꓪ ꓟꓲ ꓠꓬ ꓖꓳ ꓠꓹ ꓠꓹ ꓟꓬ ꓥꓳ ꓢꓲ ꓥꓪ ꓠꓬ ꓔ ꓓꓴ ꓠꓬ ꓑꓯꓸ ꓟꓲ ꓔꓲ ꓪ ꓠꓬ ꓪ ꓢꓲ ꓥ ꓠꓬ ꓔ ꓗꓪ ꓡꓲ ꓢꓲ ꓗꓴꓷ ꓗꓪ ꓛꓲ ꓥꓳ ꓢꓴ ꓠꓬ ꓡꓳ꓿ ꓚꓲ ꓛꓬ ꓟꓲ ꓠꓬ ꓡꓲ ꓒ ꓡꓲ ꓐꓯ ꓡꓳ꓿ ꓟꓲ ꓚꓲ ꓠꓽ ꓡꓳ ꓒꓱ ꓟꓳ ꓒꓳ ꓪ ꓔꓬ ꓮ ꓟꓶ ꓕ ꓗꓪ ꓛꓲ ꓐꓰ ꓙꓲ ꓓꓰ ꓗꓪ ꓢꓳ ꓒ ꓥꓳ꓿ ꓫꓸ ꓟꓳ ꓪ꓿ ꓮꓽ ꓙꓵ ꓢꓴ ꓧꓪ ꓥꓪ ꓠꓹ ꓟꓲ ꓥ ꓬꓲ ꓡꓲ ꓓ ꓟꓬ ꓥ ꓥꓪ ꓥ ꓚꓬ ꓑꓳ ꓚꓬ ꓪ ꓚꓳ ꓖꓳ ꓛꓲ ꓫꓴ ꓡ ꓢꓴ ꓔꓬ ꓥ ꓡꓳ꓿ ꓧꓪ ꓧꓪ ꓒꓳ ꓢ ꓕꓲ ꓓꓴ ꓙꓲ ꓖꓴ ꓡ ꓠꓲ ꓧꓪ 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 ꓕꓱ ꓡꓱ ꓧꓪ ꓜꓲ ꓡ ꓧꓪ ꓠꓬ ꓘꓶꓸ ꓗꓹ ꓛꓲ ꓪ꓿ ꓥ ꓪ ꓟꓸ ꓒꓳ ꓟꓸ ꓒ ꓟꓲ ꓟ ꓟꓸ ꓒ ꓟꓲ ꓮ ꓐꓲ ꓝꓮꓲ ꓟꓸ ꓒ ꓕꓱ ꓗꓪ ꓟꓬ ꓟ ꓗꓴꓷꓼ ꓡꓲ ꓢꓴ ꓞꓳ ꓡꓱ ꓜꓴ ꓗꓪ ꓧꓳꓹ ꓪꓴꓸ ꓟꓴ ꓔꓬ ꓟ ꓮ ꓡꓲ ꓔꓯ ꓔꓶꓸ ꓗꓪ ꓟꓸ ꓒ ꓢꓯꓸ ꓕꓴ ꓔꓬ ꓟ ꓔꓯ ꓮ ꓔꓯ ꓤ ꓐꓯ ꓟꓸ ꓖꓶ ꓡꓯ ꓟꓸ ꓒꓳ꓿ ꓥꓪ ꓟꓲ ꓟ ꓠꓽ ꓠꓲ ꓪꓽ ꓤ ꓘꓰ ꓐꓯ ꓥ꓿ ꓣꓳ ꓟꓬ ꓟ ꓗꓴꓷꓼ ꓡꓲ ꓢꓴ ꓕꓳ ꓪ ꓐꓰ ꓡꓲ ꓒꓰꓼ ꓜꓴ ꓚꓰ ꓞꓳ ꓡꓰ ꓗꓪ ꓟꓸ ꓔꓲ ꓗꓪ ꓢ ꓡ ꓙꓰ ꓟꓲ ꓔꓯ ꓕꓱ ꓡꓱ ꓧꓳꓹ ꓬꓲ ꓔꓬ ꓟ ꓥꓳ꓿ ꓕꓱ ꓟ ꓠꓽ ꓠꓲ 2018 ꓘꓳꓼ ꓗꓪ ꓐꓰ 2020 ꓕꓱ ꓡꓰ ꓮ ꓡꓲ ꓐ ꓡ ꓕꓲ ꓢꓯꓼ ꓕꓴ ꓔꓬ ꓟ ꓥꓳ ꓪ꓿ ꓘꓶꓻ ꓫꓸ ꓟꓳ ꓒꓳ꓿ ꓝꓮꓲ ꓝꓸ ꓢꓲ ꓠꓬꓲ ꓞꓳ ꓡꓰ ꓐꓴ ꓔꓯ ꓡꓲ ꓢꓴ ꓗꓪ ꓛꓲ ꓐꓰ ꓙꓲ ꓡꓴ ꓟꓶ ꓓꓴ ꓢꓳ ꓙꓲ ꓓꓴ ꓟꓸ ꓖꓶ ꓟ ꓬꓲ ꓓꓳꓽ ꓔꓯ ꓑ ꓙꓽ ꓪ ꓡꓳ꓿ ꓖꓳ ꓟ ꓠꓬ ꓮꓸ ꓫꓵ ꓔꓶ ꓙꓱꓽ ꓐꓰ ꓞꓳ ꓡꓰ ꓐꓴ ꓔꓯ ꓮꓸ ꓫꓵ ꓮ ꓡꓲ ꓕꓲ ꓒꓳꓹ ꓗꓪ ꓐꓰ ꓟꓸ ꓒ ꓐꓴ ꓟꓸ ꓖꓶ ꓓꓴ ꓟ ꓔꓶ ꓙꓱꓽ ꓔꓯ ꓔꓯ ꓤ ꓫꓸ ꓕꓱ ꓘꓶꓽ ꓡꓰ ꓟꓸ ꓒ ꓪ꓿ ꓕꓱ ꓟ ꓠꓽ ꓠꓲ ꓮꓽ ꓘꓶꓸ ꓮ ꓡꓲ ꓐꓯ ꓬꓲ ꓟꓸ ꓟꓲ ꓮꓽ ꓘꓶꓸ ꓠꓯꓸ ꓟ ꓕꓲ ꓟ ꓡꓰ ꓥ꓿ ꓖꓳ ꓡꓱ ꓥ ꓟꓲ ꓮ ꓡꓲ ꓐꓯ ꓣꓳ ꓕꓱ ꓡꓰ ꓮꓽ ꓙꓵ ꓢꓴ ꓠ ꓠꓹ ꓕꓳ ꓕꓲ ꓠꓹ ꓟ ꓐꓱ ꓕꓱ ꓡꓰ ꓬꓲ ꓟꓳꓻ ꓡꓰ ꓕꓱ ꓡꓰ ꓕꓲ ꓠꓬꓲ ꓫꓬ ꓥꓳ꓿ ꓣꓳ ꓡꓲ ꓢꓴ ꓗꓪ ꓛꓲ ꓕꓲ ꓟ ꓟꓸ ꓟ ꓐꓰ ꓙꓲ ꓡꓲ ꓟꓳ ꓕꓲ ꓟ ꓟꓸ ꓕꓲ ꓟ ꓠꓬ ꓣꓳ ꓡꓲ ꓢꓴ ꓠꓯꓸꓼ ꓗꓪ ꓠꓬ ꓮꓽ ꓘꓶꓸ ꓒꓴ ꓟ ꓡꓲ ꓒꓲ ꓡꓯꓼ ꓪ ꓕꓲ ꓟ ꓥ꓿ ꓕꓲ ꓟ ꓔꓯ ꓠꓽ ꓠꓲ ꓣꓳ ꓒꓴ ꓒ ꓐꓴ ꓮꓽ ꓙꓵ ꓢꓴ ꓗꓪ ꓐꓰ ꓙꓲ ꓗꓳ ꓡ ꓟ ꓕꓱ ꓡꓰ ꓮ ꓡ ꓬꓲ ꓦꓬꓼ ꓘꓳꓼ ꓟ ꓞꓲ ꓟ ꓣꓳ ꓡꓲ ꓒꓲ ꓡꓯꓼ ꓪ ꓕꓲ ꓟ ꓥ ꓟ ꓐꓳ ꓓꓴ ꓠꓬꓲ ꓕꓲ ꓟ ꓔꓯ ꓟꓶ ꓣꓳ ꓕꓱ ꓡꓰ ꓕꓲ ꓕꓲ ꓤꓶꓻ ꓟ ꓗꓪ ꓞꓳ ꓡꓰ ꓤꓶꓻ ꓗꓪ ꓕꓲ ꓧꓪꓹ ꓡꓳꓸ ꓠꓬꓲ ꓕꓽ ꓠꓽ ꓠꓲ ꓣꓳ ꓡꓯꓼ ꓪ ꓕꓲ ꓟ ꓮ ꓡ ꓒꓲ ꓡ ꓔꓳ ꓡꓰ ꓕꓱ ꓡꓰ ꓗꓹ ꓠꓬ ꓡꓳ ꓟ ꓔꓯ ꓥꓳ ꓡꓰ ꓡꓳ ꓟ ꓖꓳ ꓟ ꓐꓳ ꓓꓴ ꓠꓬꓲ ꓠꓬꓲ ꓟꓲ ꓗꓪ ꓛꓲ ꓕꓲ ꓟ ꓐꓰ ꓙꓲ ꓡꓲ ꓕꓲ ꓟ ꓟꓸ ꓐ ꓡ ꓟ ꓟꓸ ꓒ ꓐꓴ ꓠꓬꓲ ꓟ ꓦꓬꓼ ꓠꓬꓲ ꓕꓲ ꓙꓲ ꓟ ꓗꓪ ꓠꓬ ꓬꓲ ꓪꓽ ꓢꓷꓸ ꓠꓲ ꓕꓲ ꓟ ꓣꓳ ꓞꓳ ꓡꓰ ꓐꓴ ꓢꓷꓸ ꓠ ꓗꓹ ꓥ ꓕꓲ ꓟ ꓠꓬ ꓒꓲ ꓜꓲ ꓟꓽ ꓓ꓿ ꓣꓳ ꓞꓳ ꓫꓵꓽ ꓕꓲ ꓫꓵꓽ ꓐꓱ ꓶ ꓠꓬ ꓟꓽ ꓓ ꓠꓬ ꓣꓳ ꓕꓳ ꓶ ꓣꓳ ꓚꓬ ꓥꓳ꓾ ꓡꓲ ꓒꓲ ꓕꓲ ꓟ ꓣꓳ ꓚꓬ ꓥꓳ꓿ ꓖꓶ ꓐꓳ ꓓꓴ ꓠꓬꓲ ꓕꓲ ꓟ ꓟꓽ ꓢꓷꓸ ꓠꓲ ꓠꓬ ꓟꓽ ꓓ꓿ ꓖꓶ ꓐꓳ ꓓꓴ ꓠꓬꓲ ꓣꓳ ꓞꓳ ꓡꓰ ꓐꓴ ꓢꓷꓸ ꓠ ꓗꓹ ꓟ ꓐꓳ ꓓꓴ ꓠꓬꓲ ꓕꓲ ꓡꓰ ꓗꓪ ꓛꓲ ꓢꓳ ꓜꓲ ꓓꓴ ꓪ ꓐꓰ ꓙꓲ ꓡꓲ ꓟꓳ ꓟ ꓜꓲ ꓓꓴ ꓕꓲ ꓟ ꓔꓯ ꓕꓲ ꓡꓰ ꓣꓳ ꓫꓵꓽ ꓥ꓿ ꓠꓬꓲ ꓠꓬꓲ ꓡꓳꓸ ꓠꓬꓲ ꓕꓽ ꓠꓽ ꓠꓬ ꓟꓶ ꓣꓳ ꓙꓲ ꓡꓲ ꓟꓴ ꓗꓴꓸ ꓢꓴ ꓥ ꓠꓽ ꓗꓪ ꓛꓲ ꓕꓲ ꓟ ꓙꓲ ꓚꓬ ꓐꓰ ꓐꓲ ꓐꓲ ꓜꓲ ꓜꓽ ꓐꓰ ꓕꓲ ꓟ ꓗꓴꓸ ꓢꓴ ꓟ ꓠꓬ ꓣꓳ ꓞꓳ ꓟꓳ ꓕꓲ ꓙꓳ ꓟ ꓔꓯ ꓠꓬꓲ ꓪ꓿ ꓖꓶ ꓕꓽ ꓣꓳ ꓞꓳ ꓡꓰ ꓪꓴ ꓕꓲ ꓜꓴ ꓟ ꓠꓯꓹ ꓕꓽ ꓠꓽ ꓠꓲ ꓘꓰ ꓑꓳ ꓟ ꓥ ꓟꓶ ꓕꓲ ꓜꓲ ꓔꓯ ꓖꓼ ꓟ ꓗꓪ ꓛꓲ ꓕꓲ ꓫꓵꓽ ꓠꓬ ꓘꓶꓸ ꓓꓻ ꓥ ꓟꓲ ꓚꓲ ꓚꓲ ꓟ ꓣꓳ ꓡꓲ ꓒꓲ ꓔꓯ ꓟ ꓮꓽ ꓘꓶꓸ ꓒꓴ ꓟ ꓕꓲ ꓟ ꓠꓬ ꓮ ꓡ ꓒꓲ ꓡ ꓔꓳ ꓒꓲ ꓡ ꓔꓳ ꓗꓷ ꓬꓰ ꓟ ꓓꓳ ꓕꓲ ꓟ ꓕꓲ ꓧꓪ ꓬꓲ ꓐꓶ ꓢꓯꓸ ꓡ ꓠꓹ ꓟ ꓪꓴꓽ ꓡ ꓠꓹ ꓟ ꓐꓱ ꓕꓲ ꓟ ꓠꓬ ꓣꓳ ꓠꓬ ꓤꓶꓽ ꓔꓯ ꓖꓼ ꓢꓲ ꓠꓲ ꓪ ꓜꓲ ꓐꓶ ꓐꓲ ꓡꓰ ꓠ ꓛꓲ ꓕꓲ ꓟ ꓐꓯ ꓛꓲ ꓡ ꓠꓬ ꓬꓲ ꓪꓴꓸ ꓟ ꓡꓯꓼ ꓪ ꓡꓰ ꓠꓲ ꓟꓽ ꓒꓲꓼ ꓝꓲ ꓝꓲ ꓝꓮꓲ ꓠꓽ ꓠꓬ ꓟꓶ ꓤꓶꓽ ꓔꓯ ꓖꓼ ꓢꓲ ꓥ ꓟꓲ ꓪ ꓜꓲ ꓐꓶ ꓪꓴꓽ ꓡ ꓠ ꓛꓲ ꓕꓲ ꓣꓳ ꓬꓲ ꓐ ꓡ ꓠꓹ ꓟ ꓐꓱ ꓶ ꓠꓬ ꓢꓳ ꓜꓲ ꓓꓴ ꓕꓲ ꓟ ꓟꓽ ꓬꓲ ꓠꓬ ꓒꓲꓼ ꓡ ꓟ ꓓ꓿ ꓖꓶ ꓟꓶ ꓓꓳ ꓠꓬꓲ ꓢꓳ ꓜꓲ ꓓꓴ ꓕꓲ ꓟ ꓢꓳ ꓦꓲ ꓠꓬ ꓮꓽ ꓟꓬꓹ ꓢꓳ ꓪꓯ ꓢꓲ ꓠꓲ ꓣꓳ ꓡꓲ ꓢꓴ ꓮꓽ ꓙꓵ ꓐꓴ ꓕꓲ ꓟ ꓢꓷꓸ ꓪ ꓡꓰ ꓠ ꓛꓲ ꓡꓲ ꓢꓴ ꓞꓳ ꓡꓰ ꓐꓴ ꓠꓬ ꓗꓪ ꓛꓲ ꓥ ꓟꓲ ꓙꓲ ꓛꓲ ꓗꓳ ꓠ ꓛꓲ ꓙꓲ ꓡꓰ ꓥ ꓟꓲ ꓟꓴ ꓗꓴꓸ ꓡꓰ ꓠ ꓛꓲ ꓥ ꓠꓽ ꓠꓲ ꓣꓳ ꓕꓱ ꓡꓰ ꓑꓮꓲ ꓓꓽ ꓟ ꓬꓰ ꓕꓽ ꓥ ꓟꓲ ꓤꓶꓻ ꓮ ꓡꓲ ꓕꓲ ꓤꓶꓻ ꓗꓪ ꓛꓲ ꓮ ꓡꓲ ꓕꓲ ꓤꓶꓻ ꓟ ꓔꓯ ꓛꓳ ꓢꓲ ꓠꓬ ꓗꓷ ꓐꓲ ꓠ ꓛꓲ ꓬꓲ ꓐ ꓡ ꓠꓹ ꓟ ꓐꓱ ꓶ ꓕꓱ ꓡꓱ ꓬꓲ ꓔꓶ ꓙꓲ ꓕꓱ ꓡꓱ ꓗꓷ ꓔ ꓢꓲ ꓠꓲ ꓧꓳꓽ ꓛꓲ ꓔꓬ ꓟ ꓥꓳ꓿ ꓝꓮꓲ ꓕꓲ ꓟ ꓠꓽ ꓠꓲ ꓣꓳ ꓕꓱ ꓡꓱ ꓢꓴ ꓞꓳ ꓓꓴ ꓬꓰ ꓕꓽ ꓕꓲ ꓟꓴ ꓕꓲ ꓟꓴ ꓕꓲ ꓘꓹ ꓕꓲ ꓘꓹ ꓠꓲ ꓟ ꓞꓳ ꓡꓰ ꓐꓴ ꓙꓲ ꓜꓲ ꓡꓯ ꓧꓳ ꓡ ꓟ ꓐꓳ ꓡꓳ ꓠꓬꓲ ꓞꓳ ꓡꓰ ꓐꓴ ꓕꓲ ꓗꓪ ꓙ ꓡꓯ ꓧꓳ ꓪ꓿ ꓙ ꓡꓯ ꓧꓳ ꓪ ꓟ ꓗꓪ ꓐꓰ ꓞꓳ ꓡꓰ ꓐꓴ ꓮ ꓡꓲ ꓕꓲ ꓔꓶ ꓗꓪ ꓠꓬ ꓫꓵ ꓛ ꓠꓬ ꓐꓷ ꓮ ꓡꓲ ꓢꓯꓼ ꓕꓴ ꓠ ꓔ ꓐꓷ ꓪꓴꓽ ꓡ ꓟꓴ ꓡ ꓓꓴ ꓟ ꓠꓽ ꓠꓯ ꓮ ꓡꓲ ꓕꓲ ꓚꓱꓹ ꓗꓪ ꓮ ꓡꓲ ꓢꓯꓼ ꓕꓴ ꓠ ꓔ ꓐꓷ ꓐꓯ ꓟ ꓥ ꓟꓲ ꓪ ꓜꓲ ꓮꓽ ꓙꓵ ꓢꓷꓸ ꓡꓰ ꓠꓹ ꓟ ꓐꓱ ꓕꓱ ꓡꓱ ꓬꓲ ꓔꓳ ꓙꓰ ꓕꓽ ꓟ ꓗꓷ ꓔ ꓢꓲ ꓠꓲ ꓕꓱ ꓡꓱ ꓧꓳꓽ ꓬꓲ ꓔꓬ ꓟ ꓥꓳ꓿ ꓖꓳ ꓡꓱ ꓠꓬꓲ ꓮ ꓟꓶ ꓕꓲ ꓕꓲ ꓧꓪ ꓟ ꓢꓳ ꓜꓲ ꓓꓴ ꓬꓰ ꓟ ꓥ ꓟꓲ ꓓꓴꓽ ꓙꓽ ꓔ ꓟ ꓠꓬ ꓟꓽ ꓞꓲ ꓢꓳ ꓠꓬꓲ ꓡꓰ ꓢꓴ ꓐꓴ ꓣꓳ ꓡꓰ ꓢꓴ ꓢꓳ ꓡꓰ ꓐꓴ ꓮꓽ ꓘꓶꓸ ꓔꓬ ꓟ ꓐꓳ ꓓꓳ ꓠꓬ ꓘꓶꓸ ꓗꓹ ꓛꓲ ꓡꓳ꓿ ꓒꓴ ꓟ ꓦꓬꓼ ꓠꓬꓲ ꓗꓪ ꓠꓬ ꓣꓳ ꓕꓱ 53 ꓣꓳ ꓠꓯ ꓒꓴ ꓗꓷ ꓕꓽ ꓬꓲ ꓟꓶ ꓡꓰ ꓗꓪ ꓠꓬ ꓢꓳ ꓜꓲ ꓓꓴ ꓗꓪ ꓢꓳ ꓡ ꓢꓴ ꓔꓯ ꓥ ꓟꓲ ꓮ ꓟꓶ ꓕꓲ ꓑ ꓠꓽ ꓔ ꓡꓯ ꓢꓰ ꓮ ꓟꓶ ꓠꓬ ꓡꓱ ꓐꓯ ꓞꓳ ꓮ ꓐꓲ ꓡꓰ ꓪ ꓟꓸ ꓙꓲ ꓥ ꓟꓲ ꓖꓳ ꓠꓬ ꓪ ꓐꓯ ꓢꓲ ꓠꓲ ꓕꓱ ꓡꓱ ꓗꓪ ꓑ ꓛꓲ ꓣꓳ ꓐꓯ ꓠ ꓛꓲ ꓗꓷ ꓡꓰ ꓟ ꓐꓳ ꓓꓳ ꓠꓬꓲ ꓕꓱ ꓟ ꓠꓬ ꓘꓶꓸ ꓢꓯꓼ ꓪ ꓓꓽ ꓟ ꓙꓳ ꓓꓴ ꓥꓳ ꓪ ꓐꓯ ꓕꓱ ꓡꓱ ꓐꓯ ꓠꓲꓹ ꓫꓵ ꓥ꓿ ꓥ ꓐꓷ ꓮ ꓐꓯ ꓠꓽ ꓣꓳ ꓡꓲ ꓢꓴ ꓞꓳ ꓡꓱ ꓐꓴ ꓥ ꓟꓲ ꓣꓳ ꓗꓪ ꓛꓲ ꓐꓰ ꓟꓴꓽ ꓙꓲ ꓡꓴ ꓟꓴ ꓓꓴ ꓔꓯ ꓢꓳ ꓙꓲ ꓓꓴ ꓔꓯ ꓮꓽ ꓘꓶꓸ ꓠꓲꓹ ꓟ ꓐ ꓢꓲ ꓢꓳ ꓔꓬ ꓟ ꓔꓯ ꓥꓪ ꓠꓴ ꓢꓷꓸ ꓡꓰ ꓪ꓿ ꓝꓮꓲ ꓝꓸ ꓢꓲ ꓠꓲꓹ ꓟ ꓒꓳ ꓮ ꓟꓶ ꓡ ꓠꓹ ꓟ ꓙꓲ ꓗꓪ ꓮ ꓟꓶ ꓮ ꓡꓲ ꓕꓲ ꓦ ꓟ ꓗꓪ ꓝꓮꓲ ꓕꓲ ꓗꓪ ꓟꓸ ꓖꓶ ꓓꓴ ꓙꓳˍ ꓡ꓿ ꓝꓮꓲ ꓝꓸ ꓢꓲ ꓠꓲ ꓕꓲ ꓟꓵ ꓕꓲ ꓟꓴ ꓗꓪ ꓔꓬ ꓟ ꓣꓳ ꓡꓲ ꓢꓴ ꓬꓲꓼ ꓤ ꓠꓬꓲ ꓤ ꓐꓴ ꓔꓯ ꓢꓯꓸ ꓖꓴ ꓪ ꓖꓴ ꓫꓸ ꓕꓱ ꓖꓶ ꓗꓹ ꓡꓯ ꓟ ꓒꓳ꓿ ꓮ ꓟꓶ ꓕꓲ ꓧꓪ ꓟꓸ ꓓꓴ ꓟ ꓠꓽ ꓠꓲ ꓮ ꓟꓶ ꓠꓽ ꓠꓲ ꓕꓱ ꓡꓱ ꓢꓪꓽ ꓓꓴꓽ ꓙꓽ ꓔ ꓥ ꓟꓽ ꓥ ꓥꓪ ꓠꓴꓽ ꓗꓪ ꓙꓱ ꓔ ꓟ ꓥ ꓟꓲ ꓙꓳˍ ꓥ꓿ ꓕꓱ ꓡꓱ 2 ꓦ ꓟ 16 ꓠꓬꓲ ꓗꓪ ꓠꓽ ꓠꓲ ꓣꓳ ꓡꓲ ꓢꓴ ꓠꓽ ꓠꓲ ꓘꓳ ꓫꓵ ꓑꓮꓲ ꓬꓰ ꓥꓳ ꓟꓽ ꓥ꓿ ꓕꓲ ꓗꓳꓹ ꓕꓲ ꓗꓳꓹ ꓕꓱ ꓟ ꓠꓽ ꓠꓲ ꓣꓳ ꓚꓲ ꓟꓶ ꓓꓴ ꓑꓮꓲ ꓓꓽ ꓟ ꓟꓽ ꓬꓰ ꓥ ꓟꓲ ꓚꓲ ꓟꓶ ꓓꓴ ꓬꓰ ꓥ꓿ ꓖꓳ ꓕꓱ ꓟ ꓗꓪ ꓟꓽ ꓛꓲ ꓢꓲ ꓕ ꓥ ꓟꓲ ꓕꓲ ꓧꓪ ꓟꓸ ꓐ ꓡ ꓠꓽ ꓛꓲ ꓕꓱ ꓟ ꓠꓽ ꓠꓲ ꓙꓽ ꓖꓶ ꓠꓹ ꓟ ꓕꓱ ꓡꓱ ꓙꓽ ꓖꓶ ꓔ꓿ ꓖꓳ ꓕꓲ ꓕꓽ ꓟꓶ ꓠꓽ ꓠꓲ ꓕꓲ ꓧꓪ ꓠꓽ ꓣꓳ ꓡꓲ ꓢꓴ ꓔꓯ ꓟ ꓗꓪ ꓛꓲ ꓟ ꓥ ꓟꓲ ꓠꓬꓲ ꓫꓵ ꓙꓳ ꓐ ꓕꓲ ꓣꓳ ꓐꓳ ꓓꓻ ꓪ ꓕꓲ ꓛꓬ ꓛꓲ ꓔꓬ ꓟ ꓗꓪ ꓛꓲ ꓐꓰ ꓪꓯꓹ ꓟꓴ ꓢꓲ ꓔꓳ ꓟꓴ ꓕꓲ ꓑ ꓟꓳ ꓔꓯ ꓢꓲ ꓕꓲ ꓛꓲ ꓒꓶ ꓡꓳ ꓘꓳ ꓔꓯ ꓢꓲ ꓛꓲ ꓠꓬ ꓟ ꓐꓰ ꓚꓳ ꓟꓴ ꓖꓳ ꓟꓴ ꓗꓪ ꓛꓲ ꓔꓬ ꓟ ꓣꓳ ꓔꓯ ꓟ ꓕꓱ ꓡꓱ ꓮ ꓔꓯ ꓟꓽ ꓪ ꓟ ꓙꓳ ꓐ꓿ ꓖꓳ ꓡꓱ ꓠꓬꓲ ꓮ ꓡꓲ ꓕꓲ ꓔꓳ ꓗꓪ ꓟ ꓥ ꓟꓲ ꓮꓽ ꓙꓵ ꓟꓸ ꓪ ꓡꓰ ꓠꓹ ꓟ ꓐꓰ ꓕꓱ ꓡꓱ ꓮ ꓟꓶ ꓠꓬ ꓗꓪ ꓛꓲ ꓟꓸ ꓒ ꓐꓴ ꓔꓯ ꓧꓪ ꓟꓲ ꓠꓬꓲ ꓢꓲ ꓠꓲ ꓙꓽ ꓡꓯꓽ ꓘꓳ ꓔꓬ ꓥꓳ꓿ ꓖꓳ ꓕꓯ ꓠꓬ ꓕꓱ ꓟ ꓢꓳ ꓜꓲ ꓓꓴ ꓕꓱ ꓟ ꓒꓴ ꓠꓹ ꓟ ꓬꓲ ꓙꓲ ꓟ ꓠꓽ ꓠꓲ ꓮ ꓟꓶ ꓕꓲ ꓣꓳ ꓮ ꓡꓯ ꓡꓲ ꓢꓴ ꓡꓲ ꓒꓰꓼ ꓜꓴ ꓚꓰ ꓞꓳ ꓡꓰ ꓒꓰꓸ ꓫꓵ ꓗꓪ ꓐꓰ ꓟꓽ ꓥ ꓟꓽ ꓛꓲ ꓢꓰ ꓕꓲ ꓠꓽ ꓠꓬꓲ ꓕꓽ ꓡꓰ ꓕꓱ ꓡꓰ ꓐꓯ ꓑꓶꓸ ꓓꓴ ꓥꓪ ꓖꓶ ꓕꓽ ꓠꓽ ꓠꓲ ꓣꓳ ꓕꓲ ꓟꓴ ꓡꓰ ꓕꓲ ꓟꓴ ꓗꓪ ꓔꓬ ꓟ ꓡꓲ ꓢꓴ ꓮꓽ ꓙꓵ ꓞꓳ ꓡꓰ ꓐꓴ ꓥ ꓟꓲ ꓣꓳ ꓡꓲ ꓢꓴ ꓞꓳ ꓡꓰ ꓐꓴ ꓒꓰꓸ ꓫꓵ ꓟ ꓔꓯ ꓠꓹ ꓢꓲ ꓠꓲ ꓢꓳ ꓜꓲ ꓓꓴ ꓠꓬ ꓮ ꓕꓽ ꓙꓳ ꓐꓯ ꓮ ꓕꓽ ꓠꓬ ꓫꓵ ꓓꓴ ꓙꓳ ꓐꓯ ꓟ ꓔꓯ ꓡꓯꓼ ꓫꓵ ꓡꓳ ꓪ ꓡꓰ ꓜꓴ ꓢꓲ ꓠꓲ ꓖꓳ ꓗꓪ ꓮꓽ ꓙꓵ ꓢꓴ ꓔ ꓪ ꓡꓰ ꓠꓹ ꓟ ꓐꓰ ꓕꓱ ꓡꓱ ꓢꓯꓼ ꓕꓴ ꓡꓯ꓿ ꓣꓳ ꓞꓳ ꓡꓰ ꓐꓴ ꓠꓬ ꓣꓳ ꓡꓲ ꓒꓲ ꓔꓯ ꓣꓳ ꓫ ꓒꓴ ꓢꓲ ꓠꓲ ꓣꓳ ꓢꓷꓸ ꓙꓲ ꓙꓳ ꓟ ꓮꓽ ꓙꓵ ꓔꓯ ꓢꓷꓸ ꓠꓲ ꓠꓹ ꓢꓴ ꓢꓲ ꓠꓲ ꓢꓯꓼ ꓕꓴ ꓡꓯ ꓐꓰ ꓕꓱ ꓡꓱ ꓮꓽ ꓙꓵ ꓢꓴ ꓔꓯ ꓕꓱ ꓡꓱ ꓪꓽ ꓪꓴꓸ ꓡꓯꓽ ꓘꓳ ꓠꓲꓹ ꓫꓵ ꓟ ꓥꓳ ꓪ꓿ ꓮꓸ ꓙꓵ ꓖꓶ ꓡ ꓠꓲ ꓟꓸ ꓒ ꓕꓽ ꓗꓷ ꓫꓸ ꓟꓳ ꓪ ꓟꓸ ꓒ꓿ ꓮ ꓗꓷ ꓫꓸ ꓟꓳ ꓪ꓿